ꓖꓳ ꓡꓱ ꓠꓬ ꓥꓪ ꓫꓵꓸ ꓠꓬꓲꓸ ꓕꓲ ꓘꓳꓽ ꓟ ꓥꓪ ꓧꓶꓽ ꓟꓵ ꓕꓱ ꓡꓱ ꓙꓰ ꓕꓯ ꓠꓬ ꓪꓰꓽ ꓫꓵ ꓗꓪ ꓪꓽ ꓐ ꓗꓪ ꓖꓪ ꓙꓰ ꓜꓴꓽ ꓓꓴ ꓓꓳ ꓡꓰ ꓗꓸ ꓠꓯꓸ ꓙꓳ ꓟꓽ ꓫꓵꓽ ꓔꓯ ꓟꓳꓸ ꓟ ꓡꓲ ꓢꓴ ꓗꓳ ꓡꓳ ꓗꓪ ꓧꓳꓽ ꓟꓳ ꓢꓴ ꓬꓲ ꓪꓽ ꓢꓲ ꓔ ꓟ ꓢꓲꓽ ꓒ ꓬꓲ ꓟꓳꓻ ꓓꓴ ꓪ ꓜꓲꓽ ꓢꓲ ꓠꓬꓲ ꓔ ꓡꓲꓽ ꓪ ꓛꓲ ꓡꓳ꓿ ꓔ ꓡꓲꓽ ꓐꓯˍ ꓟ ꓗꓪ ꓠꓬ ꓡꓲ ꓢꓴ ꓖꓼ ꓡ ꓖꓼ ꓜꓲ ꓪ ꓟꓬꓹ ꓔꓬ ꓥꓳ꓿ ꓔ ꓡꓲꓽ ꓠꓬ ꓡꓽ ꓡꓳ ꓔꓬ ꓖꓴ ꓥ ꓫꓵꓽ ꓡꓽ ꓡꓳ ꓞꓳ ꓫꓵꓽ ꓒ ꓐꓲ ꓔꓬ ꓔ ꓡꓲꓽ ꓗꓷ ꓫꓵꓽ ꓠꓬ ꓬꓲꓻ ꓙꓬ ꓬꓲ ꓡꓴꓽ ꓐꓱ ꓓꓻ ꓟ ꓕꓲ ꓟ ꓬꓲ ꓘꓶꓽ ꓗꓪ ꓬꓲ ꓔꓶ ꓤ ꓘꓶꓸ ꓡꓳ ꓐꓲˍ ꓟ ꓠꓲꓹ ꓘꓪ ꓫꓵꓽ ꓫꓵꓽ ꓕꓲ ꓘꓹ ꓟꓬꓱ ꓕꓲ ꓟ ꓥ꓿ ꓖꓳ ꓪ ꓛꓲ ꓕꓯ ꓠꓬ ꓖꓳ ꓗꓪ ꓟ ꓡꓲ ꓢꓴ ꓐꓴ ꓔꓯ ꓡꓲ ꓢꓴ ꓐꓴ ꓔꓯ ꓧꓳꓹ ꓟꓳ ꓢꓴ ꓢꓲꓽ ꓟ ꓐꓯ ꓠ ꓗꓹ ꓟ ꓟꓬꓱ ꓕꓲ ꓟ ꓡꓰ ꓕꓲ ꓟ ꓗꓪ ꓡꓳ ꓒꓲ ꓓꓽ ꓟ ꓕꓲ ꓟ ꓡꓰ ꓕꓲ ꓟ ꓗꓪ ꓧꓳꓹ ꓟꓳ ꓢꓴ ꓢꓲꓽ ꓟ ꓣꓳ ꓐꓯ ꓥꓪ ꓟ ꓠꓬ ꓪꓴꓽ ꓙꓲ ꓕꓱ ꓡꓱ ꓫꓵꓽ ꓮꓽ ꓢꓲ ꓥ꓿ ꓬꓲ ꓡꓰ ꓥꓪ ꓠꓴꓽ ꓔꓯ ꓧꓳꓽ ꓙꓰ ꓢꓲ ꓠꓬꓲ ꓬꓲ ꓣꓳ ꓦꓲ ꓪ ꓙꓰ ꓢꓲ ꓠꓬꓲ ꓖꓳ ꓕꓲ ꓟꓵꓽ ꓟ ꓡꓲ ꓢꓴ ꓚ ꓟꓲ ꓬꓲ ꓫꓵꓽ ꓬꓲ ꓙꓰ ꓕꓱ ꓡꓱ ꓟꓸ ꓖꓶ ꓟ ꓗꓪ ꓮꓸ ꓫꓵ ꓕꓲ ꓫꓵꓽ ꓓꓵꓽ ꓙ ꓛꓲ ꓡ ꓐꓯ ꓠꓬ ꓡꓲ ꓢꓴ ꓟ ꓪꓴꓸ ꓕꓶ ꓣꓳ ꓖ ꓣꓳ ꓖꓳ ꓫꓵꓽ ꓧꓶꓽ ꓟꓵꓽ ꓟ ꓡꓲ ꓢꓴ ꓟ ꓪꓴꓸ ꓕꓶ ꓕꓲ ꓡꓰ ꓐꓰ ꓬꓲ ꓓꓽ ꓟ ꓕꓶ ꓠꓬ ꓕꓽ ꓟꓬ ꓚꓱꓽ ꓟ ꓡꓲ ꓔꓲ ꓟ ꓢꓲꓽ ꓟꓬ ꓚꓱꓽ ꓟ ꓜꓲ ꓡꓶꓽ ꓡꓶꓽ ꓟꓽ ꓙꓳ꓿ ꓙꓳ ꓥꓳ꓿ ꓮ ꓕꓲ ꓟ ꓬꓲ ꓢ ꓘꓶꓸ ꓙꓳ ꓐꓯ ꓡꓯ꓿ ꓕꓲ ꓟ ꓒꓳ ꓕꓱ ꓕꓲ ꓢꓲꓽ ꓟ ꓠꓬ ꓗꓴꓸ ꓤ꓾ ꓕꓱ ꓕꓲ ꓢꓲꓽ ꓟ ꓠꓬ ꓟꓲꓽ ꓟꓲ꓾ ꓕꓱ ꓕꓲ ꓢꓲꓽ ꓟ ꓠꓬ ꓮ ꓐ꓾ ꓕꓱ ꓟ ꓠꓬ ꓮ ꓑ꓾ ꓕꓱ ꓟ ꓠꓬ ꓮ ꓟ꓾ ꓖꓳ ꓠꓬ ꓕꓲ ꓤ ꓫꓵꓸ ꓤ ꓠꓱ ꓐꓴ ꓔꓯ ꓤ ꓟꓸ ꓠꓱ ꓔꓯ ꓟ ꓚ ꓟꓲꓽ ꓟ ꓕꓲ ꓪꓽ ꓙꓲ ꓓꓯ ꓢ ꓪꓰ꓿ ꓮꓸ ꓓꓴꓽ ꓙ ꓟꓶ ꓟꓶ ꓡꓰ ꓬꓲ ꓐꓯˍ ꓟ ꓠꓽ ꓮꓸ ꓟꓬꓸ ꓙꓳˍ ꓟ ꓐꓯ ꓠꓲꓹ ꓫꓵˍ ꓟ ꓠꓬ ꓶꓼ ꓖꓪꓽ ꓖꓪˍ ꓟꓲ ꓠꓴ ꓶꓼ ꓖꓪꓽ ꓗꓪ ꓐꓰ ꓫꓸ ꓕꓱˍ ꓡꓳ꓿ ꓥ ꓟꓽ ꓥ꓿ ꓠꓬꓲꓸ ꓟꓬ ꓟꓲ ꓡꓯꓼ ꓐꓳ ꓓꓶꓸ ꓓꓴ ꓕꓲ ꓟ ꓗꓪ ꓐꓰ ꓮꓸ ꓫꓵ ꓐꓯ ꓔꓬ꓿ ꓢꓲ ꓒꓽ ꓬꓰ-ꓢꓴ ꓢꓯꓸ ꓬꓲ ꓡꓳ ꓣꓳ ꓖꓶ ꓶ ꓫꓵꓻ ꓙ ꓗꓷꓳ꓿ ꓫꓵꓻ ꓙ ꓟꓸ ꓟꓲ ꓚꓬꓹ ꓥꓳ ꓡꓯꓼ ꓐꓳ ꓓꓶꓸ ꓓꓴ ꓚꓬꓹ ꓥꓳ ꓡꓯ ꓟꓽ ꓥ꓿ ꓫꓵꓻ ꓙ ꓟꓲ ꓚꓬꓹ ꓥꓳ ꓢꓯꓸ ꓟꓲ ꓢꓯꓸ ꓬꓲ ꓡꓳ ꓐꓯˍ ꓟ ꓬꓲ ꓗꓸ ꓚꓬꓹ ꓟ ꓕꓲ ꓪꓽ ꓕꓲ ꓓꓳ ꓡꓳ ꓫꓵ꓿ ꓮꓽ ꓟꓬ ꓢ ꓘꓪ꓾ ꓣꓳ ꓐꓱ ꓠꓬ ꓢ ꓘꓪ꓾ ꓡꓳ ꓟꓲ ꓟꓲ ꓐꓱ ꓶ ꓠꓬ ꓫꓵꓽ ꓥ꓿ ꓢꓲ ꓒꓽ ꓦꓬꓼ ꓠꓬꓲ ꓥꓳ ꓡꓳ꓿ ꓕꓲ ꓠꓬꓲ ꓡꓱꓸꓼ ꓟꓬꓱꓽ ꓓꓽ ꓟ ꓟꓬꓱꓽ ꓤ ꓬꓰ ꓗꓴꓷꓼ ꓗꓪ ꓛꓲ ꓮꓽ ꓙꓵ ꓠꓬ ꓮꓸ ꓫꓵ ꓕꓲ ꓫꓵꓽ ꓬꓰ ꓓꓳ ꓡ ꓐꓯ ꓠꓬ Easter egg strike ꓙꓳ꓿ Easter egg strike ꓐꓯˍ ꓟ ꓫꓵꓽ ꓥ꓿ ꓢꓯꓸ ꓬꓲꓼ ꓡ ꓑꓮꓲ ꓗꓪ ꓣꓱꓽˍ ꓟ ꓚꓲꓸ ꓟꓶ ꓓꓴ ꓮ ꓶꓸ ꓩꓴ ꓖꓳ ꓟ ꓗꓪ ꓐꓰ CDM ꓬꓰˍ ꓡꓳ ꓙꓳ꓿ ꓠꓴ ꓢ ꓠꓬꓲ ꓮ ꓶꓸ ꓩꓴ ꓕꓲ ꓢꓲꓽ ꓟ ꓡꓰ ꓢꓸ ꓕꓱ ꓘꓶꓽ ꓟ ꓠꓽ ꓟꓲ ꓠꓯ ꓟ ꓕꓲ ꓐꓶꓽ ꓛꓲ ꓑꓶꓽ ꓠꓽ ꓛꓲ ꓢꓸ ꓕꓱ ꓐ ꓡ ꓡꓳ꓿ ꓟꓽ ꓥ꓿ ꓮ ꓡꓲ ꓗꓪ ꓡꓰ ꓬꓰ ꓔ ꓮ ꓶꓸ ꓩꓴ ꓕꓲ ꓢꓲꓽ ꓡꓰ ꓕꓲ ꓢꓲꓽ ꓮ ꓖꓳ ꓕꓲ ꓠꓬꓲ ꓟ ꓮ ꓶꓸ ꓩꓴ ꓪꓴꓽ ꓤ ꓢꓴ ꓠꓬ ꓮ ꓡꓯ ꓟꓽ ꓡꓳꓼ ꓟ ꓥꓳ ꓥ ꓓꓵꓽ ꓙꓰˍ ꓥꓳ꓿ ꓖꓳ ꓩꓴ-ꓢ ꓡꓰ ꓢꓲ ꓠꓯ ꓠꓬ ꓥꓪ ꓦꓲ ꓥꓪ ꓦꓲ ꓥꓪ ꓢ ꓟꓲ ꓪꓴꓽ ꓤ ꓠꓱ ꓪꓴꓽ ꓕꓳ ꓟ ꓡꓯ ꓠꓬ ꓠꓬꓲ ꓟꓲ ꓘꓶꓽ ꓫꓵꓽ ꓑ ꓑ ꓟꓽ ꓑꓶ ꓡ ꓐꓯ ꓠꓬ ꓥꓪ ꓠꓯꓸ ꓟ ꓲ-ꓕ-ꓠꓯꓸ ꓮꓽ ꓙꓵ ꓑꓲꓸ ꓶ ꓠꓬꓲ ꓘꓶꓽ ꓫꓵꓽ ꓑ ꓑ ꓟꓽ ꓑꓶ ꓡꓳ ꓙꓳ꓿ ꓖꓳ ꓡꓱ ꓟꓲ ꓥꓪ ꓠꓬ ꓢꓯꓸ ꓬꓲꓼ ꓡ ꓟ ꓑꓮꓲ ꓢꓷꓸ ꓡꓰ ꓓꓴ ꓮ ꓶꓸ ꓩꓴ ꓠꓬ ꓒ ꓐꓳ ꓙꓽ ꓖꓳ ꓙꓳ꓿ ꓕꓱ ꓟ ꓟꓲ ꓕꓲ ꓫꓵꓽ ꓙꓰ ꓐꓯ ꓠꓲꓹ ꓫꓵˍ ꓟ ꓠꓬ ꓮ ꓶꓸ ꓩꓴ ꓗꓪ ꓐꓰ ꓥ ꓟꓲ ꓢꓯꓸ ꓬꓲꓼ ꓡ ꓑꓮꓲ ꓕꓱ ꓟ ꓔꓯ ꓟꓳꓸ ꓖꓶˍ ꓟ ꓗꓪ ꓣꓳ ꓔꓯ ꓧꓪꓸ ꓛꓲ ꓡ ꓝꓲˍ ꓟ ꓕꓲ ꓫꓵꓽ ꓒꓬꓱꓼ ꓡ ꓡꓳ꓿ ꓖꓳ ꓡꓱ ꓠꓬ CDM ꓗꓪ ꓮ ꓶꓸ ꓩꓴ ꓗꓪ ꓐꓰ ꓢꓴ-ꓕ-ꓣꓯꓼ ꓟ ꓥ ꓔꓲ ꓐꓰ ꓟꓳꓸ ꓟ ꓕꓱ ꓟ ꓔꓯ ꓡ ꓞꓳ ꓡꓰ ꓟꓽ ꓣꓳ꓿ ꓮ ꓶꓸ ꓩꓴ ꓕꓲ ꓢꓲ ꓕꓲ ꓡꓰ ꓬꓰ ꓟꓽ ꓟꓳ ꓡ꓿ ꓮ ꓶꓸ ꓩꓴ ꓟ ꓙꓳ ꓟꓲ ꓠꓯ ꓪ ꓔ ꓚꓬ ꓐꓲ ꓐꓲ ꓡꓰ ꓬꓲ ꓫꓵꓽ ꓬꓲ ꓙꓰ ꓬꓲ ꓔꓯ ꓠꓬ ꓮ ꓶꓸ ꓩꓴ ꓗꓪ ꓐꓰ ꓕꓲ ꓢꓲ ꓡꓰ ꓕꓲ ꓢꓲ ꓪ ꓕꓳ ꓐꓳ ꓥ CRPH ꓐꓯ ꓟ ꓐꓳ ꓠꓯ ꓐꓳ ꓮ ꓡꓲ ꓫꓵ ꓐꓯ ꓐꓳ ꓠꓯ ꓐꓳ ꓮ ꓙꓵ ꓐꓳ ꓠꓬꓲ ꓬꓲ ꓪꓽ ꓐꓯ ꓠꓲꓹ ꓫꓵ ꓟ ꓙꓵꓽ ꓗꓪ ꓐꓳ ꓠꓬꓲ ꓢꓴ-ꓕ-ꓣꓯꓼ ꓬꓲ ꓔꓯ ꓢꓲ ꓒꓽ ꓬꓰ-ꓢꓴ ꓫꓬꓼ ꓬꓲꓼ ꓡ ꓟ ꓗꓪ ꓐꓰ ꓡꓳ ꓟꓲ ꓟꓲ ꓗꓪ ꓓꓲ-ꓟꓴ-ꓘꓷ-ꓫꓲ ꓐꓯ ꓟ ꓫꓴ ꓟꓽ ꓥ ꓠꓴ ꓐꓯ ꓮꓸ ꓢꓯꓸ ꓝꓴꓸ ꓚꓰ ꓐꓰ ꓧꓳꓹ ꓟꓳ ꓢꓴ ꓧꓳꓽ ꓟ ꓡꓯ ꓣꓴ ꓐꓱ ꓠꓬꓲ ꓟꓯꓼ ꓜꓲꓽ ꓒ ꓪꓴꓸ ꓡꓰ ꓡꓱ ꓟꓲ ꓡꓳ ꓟꓲ ꓡꓯ ꓙꓵꓽ ꓐꓯ ꓕꓲ ꓠꓬꓲ ꓪ ꓬꓰ ꓓꓲ-ꓟꓴ-ꓘꓷ-ꓫꓲ ꓐꓯ ꓟ ꓫꓴ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓫꓬꓼ ꓡ ꓟ ꓦꓬꓼ ꓠꓬꓲ ꓗꓪ ꓮ ꓪꓴꓸ ꓮ ꓪꓴꓸ ꓗꓪ ꓐꓰ ꓬꓲ ꓪꓽ ꓐꓯ ꓠꓲꓹ ꓫꓵ ꓟ ꓔꓯ ꓕꓱ ꓡꓱ ꓐꓯ ꓟ ꓗꓪ ꓐꓰ ꓢꓲ ꓒꓽ ꓬꓰ-ꓢꓴ ꓙꓲ-ꓢꓴ ꓫꓬꓼ ꓡ ꓟ ꓗꓪ ꓐꓰ ꓓꓲ-ꓟꓴ-ꓘꓷ-ꓫꓲ ꓝꓲꓸ ꓕꓲ ꓪꓽ ꓫꓬꓼ ꓡ ꓥꓳ ꓐꓯ ꓠꓬ ꓠꓴ ꓐꓯ ꓠꓲꓹ ꓘꓪ ꓟꓽ ꓫꓵ꓿ ꓬꓲ ꓮꓽ ꓖꓳ ꓡꓱ ꓟꓽ ꓐꓯ꓿ ꓠꓲꓹ ꓘꓪ ꓟꓽ ꓫꓵ꓿ ꓮ ꓖꓶ ꓩꓴ ꓪ ꓛꓬ ꓬꓲ ꓔꓬ ꓗꓪ ꓬꓰ-ꓢꓴ ꓪ ꓟꓽ ꓛꓲ ꓬꓲ ꓡꓯ꓿ ꓥ ꓟꓽ ꓥ꓿ ꓮ ꓖꓶ ꓩꓴ ꓪ ꓛꓬ ꓠꓬ ꓟꓽ ꓒꓬꓱꓼ ꓡ ꓡꓯ꓿ ꓢꓷꓸ ꓡꓰ ꓓꓴ ꓕꓲ ꓗ ꓛꓬ ꓟ ꓡꓯ ꓡꓰ ꓟꓯꓼ ꓠꓬꓲ ꓬꓰ-ꓢꓴ ꓡꓯ ꓟꓽ ꓛꓲ ꓠꓬ ꓫꓵꓽ ꓥ꓿ ꓠꓬꓲ ꓘꓳ ꓟꓽ ꓫꓵ꓿ ꓥꓪ ꓠꓬ ꓐꓯ ꓜꓲ ꓠꓲꓹ ꓫꓴ ꓫꓵ꓿ ꓢꓲ ꓒꓽ ꓬꓰ-ꓢꓴ ꓢ ꓠꓬ ꓗꓸ ꓠꓯ ꓠꓬ ꓫꓬꓹ ꓬꓲꓼ ꓡ ꓟ ꓡꓰ ꓐꓰ ꓦ ꓐ ꓢ ꓟ ꓟꓽ ꓗꓷ ꓡꓰ ꓕꓯ ꓡꓰ ꓓꓲ-ꓟꓳ-ꓗꓷ-ꓢꓲ ꓟ ꓫꓬꓹ ꓬꓲꓼ ꓡ ꓥꓳ ꓐꓯ ꓟ ꓔꓯ ꓕꓲ-ꓡꓲ-ꓩꓴ ꓠꓽ ꓔꓳ ꓢꓲ ꓕꓲ ꓟ ꓔꓯ ꓟ ꓕꓲ ꓘꓶꓻ ꓡꓰ ꓟ ꓓꓳ ꓡ ꓡ ꓗꓷ꓿ ꓠꓲꓹ ꓟꓵ ꓗꓪ ꓚꓳ ꓟ ꓬꓯꓼ ꓡꓰ ꓥꓪ ꓐꓯ ꓠꓲꓹ ꓫꓵ ꓟ ꓐꓯ ꓘꓶ ꓠꓬ ꓫꓵ ꓥ꓿ ꓡꓳ ꓟꓲ ꓟꓵ ꓗꓪ ꓕꓲ ꓘꓶ ꓛꓲ ꓫꓵꓽ ꓪꓴ ꓓꓽ ꓟ ꓓꓳ ꓡ ꓟ ꓠꓬ ꓮ ꓟꓲ ꓔꓯ ꓥꓪ ꓕꓲ ꓟ ꓔꓯ ꓡꓳꓸ ꓕꓯ ꓮꓸ ꓫꓵ ꓕꓲ ꓫꓵꓽ ꓓꓵꓽ ꓙ ꓛꓲ ꓡ ꓐꓯ ꓠꓬ ꓪꓴ-ꓢ ꓠꓬ ꓬꓲ ꓚꓱꓹ ꓙꓳ ꓙꓳ ꓡꓰ ꓕꓲ ꓫꓵꓽ ꓬꓲ ꓔꓬ ꓐꓷ ꓮꓸ ꓫꓵ ꓥ ꓠꓽ ꓢꓯ꓿ ꓡꓳ ꓟꓲ ꓟꓵ ꓗꓪ ꓟ ꓩꓴ ꓦ ꓡꓯ ꓢꓴ ꓠꓲꓽ ꓦ ꓡꓯ ꓢꓴ ꓮ ꓡꓯ ꓫꓵ ꓦ ꓡꓯ ꓢꓴ ꓥ ꓟꓲ ꓢꓲ ꓒꓽ ꓬꓰ-ꓢꓴ ꓙꓲ-ꓢꓴ ꓐꓯ ꓟ ꓔꓯ ꓮꓽ ꓟ ꓡꓰ ꓐꓯ ꓖꓶ ꓟ ꓛꓵ ꓬꓲ ꓪꓽ ꓓꓻ ꓬꓲ ꓪꓽ ꓧꓪ ꓬꓰ ꓮ ꓖꓼ ꓩꓴ ꓪ ꓕꓳ ꓮ ꓔꓳ ꓜꓲ ꓕꓳ ꓬꓲ ꓠꓬꓲ ꓕꓲ ꓕꓲ ꓡꓱ ꓩꓴ ꓔꓬ ꓕꓲ ꓟ ꓠꓬ ꓗꓷ ꓘꓶꓽ ꓟ ꓣꓳ ꓔꓯ ꓢꓲꓽ ꓢꓲ ꓠꓽ ꓬꓰ ꓠꓹ ꓟ ꓐꓱ ꓶ ꓕꓲ ꓧꓪ ꓐꓰ ꓢꓲꓽ ꓫꓬ ꓟ ꓦ ꓡꓰ ꓬꓲ ꓪꓽ ꓔꓯ ꓗꓷ ꓘꓶꓽ ꓒꓴ ꓔ ꓖꓶꓳ꓿ ꓟꓽ ꓥ ꓠꓴ ꓐꓯ ꓫꓬꓹ ꓬꓲꓼ ꓡ ꓟ ꓢꓲ ꓒꓽ ꓬꓰ-ꓢꓴ ꓐꓯ ꓟ ꓕꓲ ꓟ ꓐꓯ ꓘꓶꓽ ꓕꓲ ꓟ ꓣꓳ ꓡꓰ ꓟꓽ ꓐꓯ ꓕꓯ ꓡꓰ ꓬꓲ ꓪꓽ ꓮ ꓖꓼ ꓩꓴ ꓗꓷ ꓕꓯ ꓘꓳ ꓣꓴ ꓖꓳ ꓟ ꓖꓳ ꓟ ꓡꓯ ꓘꓳ ꓣꓴ ꓖꓳ ꓟ ꓡꓰ ꓟꓽ ꓢꓲ ꓖꓳ ꓟ ꓔꓯ ꓔꓲ ꓔꓲ ꓡꓰ ꓛꓲ ꓮ ꓡꓲ ꓙꓳ ꓠꓬ ꓮ ꓡꓲ ꓮ ꓡꓲ ꓠꓬꓲ ꓫꓵ ꓠꓬ ꓮ ꓡꓲ ꓢꓯꓼ ꓙꓳ ꓙꓳ ꓡꓰ ꓬꓲ ꓪꓴꓸ ꓡ ꓕꓲ ꓖꓳ ꓡꓱ ꓠꓬꓲ ꓬꓲ ꓡ ꓠꓬꓲ ꓐꓳ ꓪꓴ-ꓢ ꓠꓽ ꓗꓹ ꓘꓶꓽ ꓕꓲ ꓒꓰꓼ ꓒꓴ ꓔꓬ ꓥꓳ꓿ ꓓꓲ-ꓟꓳ-ꓗꓷ-ꓢꓲ ꓟꓯꓼ ꓒ ꓫꓵꓽ ꓪꓴ ꓕꓲ ꓟ ꓑꓶꓸ ꓓꓴ ꓡꓳꓹ ꓬꓰ ꓕꓯ ꓠꓬ ꓡꓰ ꓗꓷ ꓡꓯ ꓐꓯ ꓠꓬ ꓠꓬ ꓣꓳ ꓙꓲ-ꓢꓴ ꓢꓲ ꓪꓴ ꓐꓱ ꓗꓹ ꓘꓶꓽ ꓓꓽ ꓟ ꓕꓲ ꓒꓰꓼ ꓒꓴ ꓡꓳ꓿ ꓟꓽ ꓥ ꓬꓰ ꓠꓬꓲ ꓪꓴ ꓖꓳ ꓡꓱ ꓠꓬꓲ ꓣꓳ ꓠꓲꓹ ꓟ ꓠꓯꓸꓼ ꓗꓪ ꓢꓲꓽ ꓢꓲ ꓠꓽ ꓕꓲ ꓟ ꓐꓱ ꓣꓳ ꓙꓲ ꓙ ꓠꓹ ꓔ꓿ ꓢꓲ ꓒꓽ ꓬꓰ-ꓢꓴ ꓫꓬꓹ ꓬꓲꓼ ꓡ ꓟ ꓕꓲ ꓟ ꓠꓬ ꓬꓲ ꓓꓳꓽ ꓕꓲ ꓟ ꓔꓯ ꓠꓬ ꓡꓯꓸ ꓑꓶꓸ ꓠꓹ ꓟ ꓐꓱ ꓕꓲ ꓡꓳ ꓡꓯ꓿ ꓠꓬꓲ ꓟꓲ ꓢꓲ ꓒꓽ ꓬꓰ-ꓢꓴ ꓙꓲ-ꓢꓴ ꓫꓬꓹ ꓬꓲꓼ ꓡ ꓟ ꓬꓲ ꓓꓳꓽ ꓕꓲ ꓟ ꓔꓯ ꓮ ꓧꓹ ꓩꓴ ꓕꓲ ꓒꓳꓹ ꓗꓪ ꓐꓰ ꓟꓽ ꓥ꓿ ꓖꓳ ꓟ ꓡꓰ ꓟꓽ ꓞꓲ ꓮ ꓟꓶ ꓠꓴ ꓠꓽ ꓘꓳ ꓑꓲꓸ ꓔꓬ ꓟ ꓕꓲ ꓒꓳꓹ ꓐꓰ ꓥꓳ ꓕꓲ ꓪꓽ ꓐꓯ ꓠꓬꓲ ꓡ ꓞꓳ ꓕꓲ ꓣꓳ ꓡꓰ ꓬꓲ ꓗꓪ ꓛꓳꓽ ꓐꓱ ꓶ ꓢꓯꓼ ꓟꓬ ꓖꓶ ꓗꓷ ꓟ ꓕꓱ ꓟ ꓕꓯꓽ ꓢꓲ ꓪꓴꓽ ꓟ ꓠꓵ ꓠꓲꓹ ꓮ ꓡꓲ ꓐꓯ ꓮ ꓟꓸ ꓟꓲ ꓟꓽ ꓙꓳ꓿ ꓢꓲ ꓒꓽ ꓬꓰ-ꓢꓴ ꓙꓲ-ꓢꓴ ꓣꓳ ꓐꓱ ꓶ ꓫꓵꓻ ꓟ ꓠꓬ ꓮꓸ ꓫꓵ ꓑꓶꓸ ꓓꓴ ꓥ꓿ ꓣꓳ ꓔꓯ ꓢꓯꓼ ꓟꓬ ꓟꓶ ꓝꓲ ꓠꓹ ꓟ ꓫꓵꓻ ꓡꓳ꓿ ꓟꓸ ꓒ ꓕꓲ ꓟ ꓫꓵꓽ ꓦ ꓛꓵꓽ ꓓꓽ ꓖꓪ ꓠꓽ ꓘꓴ ꓑꓬ ꓟ ꓐꓯ ꓢꓲ ꓒꓽ ꓬꓰ-ꓢꓴ ꓙꓲ-ꓢꓴ ꓫꓵꓽ ꓙ ꓟꓽ ꓙ ꓖꓪ ꓫꓴꓹ ꓠꓬꓲ ꓕꓲ ꓡꓰ ꓐꓯˍ ꓐꓯ ꓠꓽ ꓔꓯ ꓐꓯ ꓖꓶ ꓠꓬꓲ ꓮꓸ ꓓꓯꓽ ꓐꓰ ꓬꓲ ꓪꓽ ꓕꓽ ꓜꓽ ꓐꓯˍ ꓟ ꓢꓲ ꓢꓲ ꓜꓽ ꓗꓸ ꓠꓯ ꓛꓬ ꓡꓰ ꓗꓸ ꓠꓯ ꓬꓲ ꓪꓽ ꓠꓬꓲꓽ ꓣꓳ ꓟꓲ ꓞꓳ ꓫꓵꓽ ꓞꓳ ꓙꓰ ꓡ ꓞꓳ ꓥ ꓕ ꓑꓳꓸ ꓮꓽ ꓙꓵ ꓟ ꓬꓲ ꓒꓵꓽ ꓒ ꓬꓲ ꓚꓰ ꓡꓴꓽ ꓟꓲꓽ ꓐꓴ ꓡꓰ ꓠꓬꓲ ꓐꓴ-ꓓ ꓐꓽ ꓓ ꓡꓰ ꓮ-ꓓ-ꓯ-ꓪ ꓗ ꓢ ꓓꓯ ꓐꓯ ꓐꓯ ꓗꓴꓸ ꓦꓬꓼ ꓥ꓿ ꓥ ꓪꓴ-ꓢ ꓟꓽ ꓦ ꓡꓯ ꓡꓯ ꓖꓳ ꓡꓱ ꓐꓯ ꓔꓬ ꓥꓳ ꓡ ꓥ꓿ ꓒꓵꓽ ꓒ ꓬꓲ ꓚꓰ ꓠꓬꓲꓽ ꓣꓳ ꓟ ꓛꓬ ꓗꓷ ꓕꓯ ꓠꓬ ꓟꓲ ꓠꓯ ꓕꓲ ꓣꓳ ꓞꓳ ꓤ ꓮꓽ ꓙꓵ ꓠꓬ ꓟꓽ ꓫꓵ ꓫꓵꓻ ꓠꓽ ꓗꓷ ꓡꓳ꓿ ꓢ ꓢ ꓫꓵꓽ ꓟꓽ ꓥ ꓡꓳ꓿ ꓜꓽ ꓪ ꓐꓯ ꓧꓪ ꓛꓲ ꓡ ꓕꓯ ꓡꓰ ꓗꓷ ꓡꓳ꓿ ꓕꓲ ꓖꓳ ꓓꓱ ꓓꓱ ꓟ ꓟꓽ ꓑꓲꓸ ꓟꓽ ꓓꓳ ꓟ ꓢꓲ ꓒꓬꓽ ꓫꓵꓽ ꓟꓳꓻ ꓫꓵꓽ ꓑꓲꓸ ꓠꓱꓸ ꓒꓴ ꓪ ꓖꓽ ꓔꓲꓸ ꓬꓯꓼ ꓖꓶ ꓡꓰ ꓮꓽ ꓘꓶꓻ ꓛꓲ ꓠꓻ ꓡꓰ ꓟꓽ ꓢꓲ ꓟꓽ ꓥ꓿ ꓟꓽ ꓢꓷꓸ ꓡ ꓖꓪ ꓖꓪ ꓑꓲꓸ ꓠꓬꓲ ꓑꓲꓸ ꓠꓬꓲ ꓑꓲꓸ ꓠꓬꓲ ꓠꓲꓹ ꓘꓪ ꓟꓽ ꓫꓵ ꓑꓲꓸ ꓖꓶ ꓟꓽ ꓠꓲꓹ ꓘꓪ ꓟꓽ ꓫꓵ ꓡꓯ ꓙꓰ ꓔꓬ ꓐꓯ꓿ ꓧꓪꓸ ꓢꓲ ꓑꓳ ꓗꓸ ꓠꓯꓸ ꓢꓲ ꓙꓰ ꓑꓬꓽ ꓓꓬ ꓪꓴ-ꓢ ꓝꓴꓲ ꓝꓴꓲ ꓠꓬ ꓫꓸ ꓔꓳ ꓓꓴ ꓥ꓿ ꓝꓴꓲ ꓐꓯ ꓟ ꓠꓬ ꓫꓸ ꓔꓳ ꓓꓴ ꓥ꓿ ꓞꓳ ꓤ ꓟꓲꓽ ꓔꓬ ꓪ ꓟꓳꓻ ꓟꓽ ꓑꓶꓸ꓾ ꓪꓴ-ꓢ ꓔꓯ ꓟꓳꓻ ꓟꓽ ꓑꓶꓸ ꓑꓬ ꓔꓬ ꓡꓳ꓿ ꓬꓲ ꓪꓽ ꓑꓶꓸ ꓓꓴ ꓞꓳ ꓤ ꓙꓵ ꓠꓬ ꓫꓵꓻ ꓠ ꓗꓷ ꓡꓳ꓿ ꓫꓸ ꓙꓵ ꓠ ꓗꓷ ꓡꓳ꓿ ꓖꓳ ꓟꓲ ꓢꓲ ꓒꓽ ꓬꓰ-ꓢꓴ ꓙꓲ-ꓢꓴ ꓬꓯꓼ ꓡ ꓢꓲ ꓠꓬꓲ ꓖꓳ ꓟ ꓐꓰ ꓣꓳ ꓔꓯ ꓚꓬꓴ ꓓꓳ ꓡ ꓟ ꓠꓬ ꓢꓯꓸ ꓬꓲꓼ ꓡ ꓟ ꓕꓲ ꓟ ꓗꓪ ꓡꓰ ꓕꓲ ꓟ ꓐꓬꓱꓽ ꓕꓲ ꓟ ꓔꓯ ꓕꓲ ꓪꓽ ꓛꓲ ꓗꓷ ꓔ꓿ ꓝꓲ ꓕꓲ ꓐꓬꓱꓽ ꓥꓪ ꓠꓻ ꓡꓯꓸ ꓫꓵ ꓟ ꓪꓴꓽ ꓦ ꓗꓪ ꓐꓰ ꓧꓶꓽ ꓒ ꓡꓰ ꓬꓰ ꓓꓳ ꓡ ꓟ ꓫꓵ ꓥ꓿ ꓗꓳ-ꓪꓲ ꓬꓲ ꓪꓽ ꓫꓬꓹ ꓡꓳ ꓐꓯ ꓢꓲ ꓐꓯ ꓬꓲ ꓪꓽ ꓟꓽ ꓫꓬꓹ ꓖꓪ ꓮ ꓦꓯꓸ ꓒꓶꓽ ꓪꓯ ꓓꓳ ꓟ ꓢꓲ ꓮꓸ ꓫꓵ ꓪꓽ ꓐꓰ ꓓꓳ ꓟ ꓢꓲ ꓬꓲ ꓫꓵꓽ ꓬꓲ ꓙꓬ ꓘꓶ ꓐꓯ ꓔꓯ ꓖꓳ ꓡꓱ ꓥ ꓟꓲ ꓮ ꓟ ꓡꓰ ꓧꓳ ꓟꓽ ꓓ ꓟ ꓕꓲ ꓫꓵꓽ ꓟ ꓬꓹ ꓫꓵ ꓥ꓿ ꓪꓴꓽ ꓦ ꓗꓪ ꓐꓰ ꓓꓳ ꓡꓳ ꓟꓽ ꓥ ꓡ꓿ ꓐꓯ ꓠꓬ ꓬꓲ ꓪꓽ ꓠꓬ ꓖꓳ ꓟꓽ ꓛꓵꓽ ꓶꓻ ꓠꓬ ꓡꓰ ꓬꓰ ꓬꓲ ꓗꓴꓷꓼ ꓪ ꓠꓬ ꓡꓰ ꓗꓴꓷꓼ ꓟꓽ ꓙꓲ ꓤ ꓠꓹ ꓟ ꓗꓽ ꓛꓵꓽ ꓩꓴ ꓶꓻ ꓠꓬꓲ ꓕꓲ ꓟꓲ ꓠꓯ ꓡꓱꓸꓼ ꓪ ꓒꓳꓽ ꓒꓳꓽ ꓒꓬꓹ ꓩꓴ ꓡ ꓮꓽ ꓟ ꓬꓰ ꓠꓴ ꓐꓯ ꓧꓶꓽ ꓒ ꓥꓳ ꓡꓯ ꓗꓷ ꓧꓶꓽ ꓒ ꓬꓲ ꓗꓴꓷꓼ ꓡꓰ ꓙꓵꓽ ꓕꓯ ꓗꓳ ꓟꓲ ꓠꓲꓹ ꓜꓲꓽ ꓫꓵ ꓕꓱ ꓘꓳ ꓟ ꓟꓽ ꓥ꓿ ꓮ ꓟꓶ ꓠꓬ ꓬꓲ ꓪꓽ ꓠꓬ ꓛꓬ ꓖꓴ ꓟꓽ ꓙꓳ ꓫꓱ ꓫꓱ ꓐꓰ ꓕꓲ ꓔꓬ ꓠꓴ ꓫꓸ ꓟꓽ ꓫꓸ ꓟ ꓖꓳ ꓫꓬꓼ ꓗꓷ ꓔ ꓦꓲ ꓠꓴ ꓮ ꓡꓲ ꓗꓷ ꓠꓬꓲ ꓕꓲ ꓡꓰ ꓬꓰ ꓕꓲ ꓟꓲ ꓠꓯ ꓡꓱꓸ ꓡꓯ ꓠꓴ ꓕꓲ ꓬꓰ ꓟ ꓝꓴꓲ ꓟꓽ ꓥ ꓕꓲ ꓟ ꓖꓳ ꓡꓱ ꓠꓬꓲ ꓧꓶꓽ ꓒ ꓝꓴꓲ ꓬꓰ ꓖꓶ ꓟ ꓠꓬ ꓣꓳ ꓟꓲ ꓠꓯ ꓞꓳ ꓤ ꓥ ꓕ ꓑꓳꓸ ꓠꓬ ꓕꓲ ꓟꓬ ꓕꓲ ꓐꓶꓽ ꓟꓽ ꓑꓲꓸ ꓟꓽ ꓓꓻꓳ꓿ ꓝꓴꓲ ꓕꓲ ꓟ ꓑꓶꓸ ꓓꓴ ꓕꓲ ꓟꓬ ꓐꓲꓽ ꓐꓶꓽ ꓟꓽ ꓑꓲꓸ ꓟꓽ ꓓꓻꓳ꓿ ꓟꓽ ꓗꓷ ꓡꓰ ꓮꓽ ꓙꓵ ꓑꓲꓸ ꓠ ꓗꓹ ꓡꓯ꓿ ꓠꓴ ꓠꓽ ꓕꓱ ꓗꓪ ꓠꓯ ꓞꓲ ꓗꓹ ꓗꓹ ꓑꓲꓸ ꓟꓽ ꓛꓴ ꓕꓽ ꓓꓴꓽ ꓙ ꓛꓲ꓿ ꓮꓸ ꓔꓲꓸ ꓟꓽ ꓕꓽ ꓓꓴꓽ ꓙ꓿ ꓠꓬꓲꓸ ꓟꓲ ꓥꓪ ꓐꓯ ꓠꓲꓹ ꓫꓵ ꓟ ꓥꓪ ꓠꓬ ꓠꓯ ꓞꓲ ꓗꓹ ꓓꓳ ꓕꓲ ꓠꓽ ꓙꓳ ꓥꓳ꓿ 88 ꓔꓯ ꓥꓪ ꓖꓳ ꓓꓱ ꓠꓬ ꓠꓻ ꓗꓹ ꓐ ꓡꓳ꓿ ꓝꓲ ꓕꓲ ꓪꓽ ꓗꓷ ꓠꓬ 98 ꓔꓯ ꓗꓹ ꓐ ꓡ ꓥꓳ꓿ 98 ꓔꓯ ꓟ ꓠꓬ ꓪꓴ-ꓢ ꓐꓱ ꓗꓷ ꓔ ꓡ ꓞꓳ ꓡꓰ ꓟꓽ ꓐ ꓡ꓿ ꓠꓲ 98 ꓔꓯ ꓟ ꓠꓬ ꓪꓴ-ꓢ ꓡꓯ ꓗꓷ ꓔ ꓗꓷ꓿ ꓖꓳ ꓡꓱ ꓥ ꓟꓲ ꓮꓸ ꓫꓵ ꓥ ꓐꓯ ꓠꓬ ꓥꓪ ꓖꓳ ꓠꓬ ꓥꓪ ꓖꓳ ꓓꓱ ꓠꓬ ꓕꓲ ꓞꓼ ꓗꓹ ꓠꓬ ꓞꓼ ꓟꓽ ꓒꓬꓱꓼ ꓡ꓿ ꓕꓲ ꓠꓽ ꓘꓳ ꓬꓰ ꓗꓸ ꓠꓯꓸ ꓠꓬ ꓕꓲ ꓲ-ꓟꓬꓴ ꓢꓲ-ꓢꓲ-ꓔꓯ ꓕꓳ ꓬꓲ ꓬꓲ ꓟꓬꓱꓽ ꓣꓱꓽ ꓢꓲ ꓠꓬꓲ ꓥꓪ ꓔꓯ ꓠꓬ ꓢꓯꓼ ꓙꓳ ꓡ ꓜꓲ ꓢꓲ ꓠꓬꓲ ꓠꓽ ꓖꓳ ꓟ ꓠꓬ ꓟꓽ ꓓꓵꓽ ꓡꓳ ꓐꓯ ꓫꓵꓽ ꓟꓽ ꓥ ꓡꓳ꓿ ꓕꓱ ꓟ ꓣꓳ ꓮꓽ ꓙꓵ ꓢꓲ ꓓꓵꓽ ꓙ ꓛꓬ ꓡꓰ ꓟ ꓕꓲ ꓫꓵꓽ ꓠꓬꓲ ꓠꓽ ꓖꓳ ꓟ ꓠꓯ ꓞꓲ ꓗꓹ ꓐꓯ ꓠꓬ ꓟꓽ ꓓꓵꓽ ꓡꓳ ꓐꓯ ꓫꓵꓽ ꓟꓽ ꓥ꓿ ꓖꓳ ꓫꓵꓽ ꓠꓯ ꓞꓲ ꓟꓽ ꓫꓬꓹ ꓔ ꓬꓲ ꓪꓽ ꓓꓵꓽ ꓡ ꓥ꓿ ꓖꓳ ꓡꓱ ꓟꓲ ꓠꓴ ꓐꓱꓼ ꓟꓬꓱ ꓪ ꓓꓰꓽ ꓠꓴ ꓔꓯ ꓟꓽ ꓠ ꓡ ꓜꓲ ꓙꓳ ꓖꓳ ꓟ ꓡꓰ ꓥ꓿ ꓖꓳ ꓡꓱ ꓠꓬꓲ ꓠꓯ ꓞꓲ ꓮꓽ ꓛꓲ ꓘꓶꓻ ꓛꓲ ꓗꓹ ꓖꓳ ꓐꓯ ꓥ ꓟꓲ ꓮ ꓡꓲ ꓮ ꓡꓲ ꓗꓷ ꓡꓰ ꓦ꓿ ꓠꓽ ꓪ ꓟ ꓠꓴ ꓠ ꓘꓪ ꓓꓵ ꓦꓲ ꓟꓷꓽ ꓠꓷꓹ ꓪ ꓓꓵ ꓠꓴ ꓟꓷꓽ ꓠꓷꓹ ꓕꓱ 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 ꓠꓻ ꓑꓬ ꓖꓴ ꓕꓱ ꓟ ꓠꓬ ꓞꓼ ꓗꓽ ꓕꓳ ꓪ ꓛꓲ ꓕꓲ ꓟꓬ ꓟ ꓠꓬ ꓢꓲ ꓔꓲ ꓠꓬꓲ ꓔꓶ ꓠꓴ ꓠꓯꓼ ꓪ ꓓꓯ ꓠꓴ ꓐꓲ ꓟꓬꓱ ꓪ ꓟꓽ ꓓꓵ ꓣꓳ꓿ ꓖꓳ ꓟꓲ ꓠꓴ ꓠꓬꓲ ꓪ ꓞꓲ ꓔꓲ ꓠꓬꓲ ꓔꓶ ꓔꓯ ꓟ ꓪ ꓐꓰ ꓕꓲ ꓠꓬꓲ ꓕꓲ ꓠꓬꓲ ꓠꓴ ꓫꓬꓼ ꓦ ꓟ ꓟꓶ ꓔꓲ ꓟ ꓠꓽ ꓟꓲ ꓞꓲ ꓦꓵ ꓟ ꓗꓪ ꓐꓰ ꓠꓽ ꓡꓯꓼ ꓒꓯꓹ ꓗꓪ ꓐꓰ ꓢꓴ ꓔꓯ ꓟꓽ ꓔꓯ ꓦ ꓔꓯ ꓠꓽ ꓐꓯ ꓧꓶꓽ ꓒ ꓡꓰ ꓬꓲ ꓛꓬ ꓖꓴ ꓕꓽ ꓓꓰ ꓠꓴ ꓡꓰ ꓠꓬꓲ ꓖꓴ ꓗꓷ ꓡꓳ ꓠꓬꓲ ꓧꓶꓽ ꓒ ꓠꓬ ꓠꓴ ꓪꓴꓽ ꓦ ꓗꓪ ꓕꓲ ꓟꓲ ꓠꓯ ꓡꓰ ꓑꓬ ꓒꓬꓹ ꓩꓴ ꓡ ꓟ ꓡꓰ ꓐꓰ ꓠꓴ ꓟꓲ ꓠꓻ ꓖꓳ ꓟ ꓟꓯꓼ ꓡꓰ ꓕꓲ ꓣꓳ ꓗꓸ ꓠꓯ ꓕꓲ ꓣꓳ ꓠꓴ ꓒꓬꓹ ꓢꓴ ꓟꓽ ꓗꓷ ꓡꓰ꓿ ꓬꓲ ꓤ ꓠꓬꓲ ꓪꓽ ꓘꓹ ꓘꓪ ꓛꓲ ꓡ ꓟ ꓕꓱ ꓟ ꓠꓽ ꓚꓵ ꓚꓵ ꓒꓬꓱꓼ ꓞꓹ ꓟ ꓫꓴ ꓥ꓿ ꓠꓻ ꓕꓱ ꓟ ꓟꓲ ꓠꓯ ꓗꓪ ꓐꓰ ꓒꓲꓼ ꓣꓳ ꓐꓯ ꓕꓲ ꓠꓬꓲ ꓗꓪ ꓛꓲ ꓠꓬ ꓠꓴ ꓠꓴ ꓘꓴ ꓑꓲ ꓠ ꓗꓹ ꓮꓸ ꓓꓯ ꓐꓰ ꓬꓲ ꓪꓽ ꓕꓲ ꓖꓳ ꓓꓱ ꓡꓱ ꓑꓲꓸ ꓟ ꓡꓰ ꓐꓰ ꓣꓳ ꓟꓲ ꓕꓲ ꓖꓳ ꓓꓱ ꓡꓱ ꓑꓲꓸ ꓟ ꓛꓲ ꓥ ꓟꓲ ꓧꓶꓽ ꓒ ꓬꓲ ꓟ ꓑꓶꓸ ꓓꓴ ꓣꓳ ꓠꓬ ꓡꓰ ꓥ꓿ ꓒꓲꓼ ꓟꓬ ꓕꓲ ꓑꓶ ꓑꓲꓸ ꓖꓳ ꓮ ꓡꓯ ꓠꓴ ꓮ ꓘꓶ ꓐꓲ ꓐꓲ ꓐꓳ ꓐꓰ ꓡꓳꓸ ꓠꓲꓹ ꓫꓵˍ ꓟꓲ ꓮ ꓡꓲ ꓡꓳꓸ ꓟ ꓠꓴ꓿ ꓠꓴ ꓘꓹ ꓠꓲꓹ ꓟꓲ ꓢꓳꓸ ꓟ ꓠꓴ꓿ ꓑꓸ ꓠꓲꓹ ꓟꓲ ꓢꓳꓸ ꓟ ꓠꓴ꓿ ꓟꓲ ꓗꓸ ꓟꓲ ꓮ ꓘꓶ ꓬꓰ ꓟꓲ ꓮ ꓡꓲ ꓬꓰ ꓟ ꓠꓴ꓿ ꓦꓲ ꓥꓪ ꓕꓲ ꓟ ꓕꓱ ꓡꓱ ꓡꓱ ꓕꓱ ꓒꓴ ꓕꓯ ꓠꓴ ꓠꓹ ꓟ ꓖꓳ ꓢꓴ ꓡ ꓠꓽ ꓬꓳ ꓡꓯ꓾ ꓢꓴ ꓠꓹ ꓠꓴ ꓔꓯ ꓓꓵꓽ ꓡ ꓥꓳ ꓡꓯ꓿ ꓕꓱ ꓟ ꓗꓪ ꓐꓰ ꓢꓲ ꓒꓽ ꓬꓰ-ꓢꓴ ꓙꓲ-ꓢꓴ ꓫꓵꓻ ꓙ ꓢꓲ ꓛꓬ ꓡ ꓟ ꓠꓬ ꓮꓸ ꓓꓯꓽ ꓐꓰ ꓬꓲ ꓪꓽ ꓛꓬꓻ ꓗꓷ ꓟ ꓝꓴꓲ ꓐꓶ ꓓꓴ ꓫꓸ ꓔꓳ ꓫꓸ ꓒꓯꓼ ꓗꓷ ꓡꓰ ꓢꓲ ꓑꓲꓸ ꓔꓬ ꓟ ꓗꓪ ꓐꓰ ꓣꓳ ꓔꓯ ꓚꓬꓴ ꓢꓲ ꓠꓬꓲ ꓕꓲ ꓞꓲꓼ ꓕꓲ ꓑ ꓫꓸ ꓔꓳ ꓫꓸ ꓒꓯꓼ ꓟ ꓗꓪ ꓐꓰ ꓡꓲ ꓜꓲ ꓢꓲ ꓠꓬꓲ ꓢꓯꓼ ꓟꓬ ꓖꓶˍ ꓟ ꓡꓰ ꓐꓰ ꓠꓬꓲꓸ ꓟꓲ ꓣꓳ ꓢꓯꓸ ꓔꓬ ꓟ ꓤꓲ ꓗꓪ ꓢꓲ ꓒꓽ ꓬꓰ-ꓢꓴ ꓙꓲ-ꓢꓴ ꓢꓯꓸ ꓞꓹ ꓟ ꓢꓲ ꓒꓽ ꓬꓰ-ꓢꓴ ꓙꓲ-ꓢꓴ ꓘꓳ ꓣꓴ ꓟꓶ ꓢꓴ ꓥꓳ ꓐꓯ ꓠꓬ ꓠꓴ ꓗꓪ ꓐꓰ ꓢꓴ ꓔꓯ ꓕꓽ ꓠꓻ ꓡꓰ ꓢꓲ ꓠꓬ ꓐꓯ ꓡ ꓞꓳ ꓠꓬ ꓡꓰ ꓐꓯ ꓠꓬ ꓥꓪ ꓫꓵ ꓟ ꓘꓳ ꓡꓯ꓿ ꓦꓯꓸ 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 ꓠꓴ ꓠꓻ ꓘꓴ ꓪ ꓓꓵꓽ ꓡ ꓗꓪ ꓟ ꓗꓷ ꓠꓻ ꓘꓴ ꓪ ꓓꓵꓽ ꓡꓳ ꓐꓯ ꓠꓬ ꓠꓴ ꓞꓲ ꓮ ꓦ ꓖꓳ ꓓꓵꓽ ꓙꓰ ꓥꓳ ꓡꓯ꓿ ꓞꓳ ꓒꓯꓹ ꓐꓱ ꓶ ꓣꓳ ꓮ ꓡꓲ ꓐꓰ ꓬꓰ ꓐꓯ ꓓꓵꓽ ꓙ ꓠ ꓗꓹ ꓟ ꓦꓬꓼ ꓠꓬꓲ ꓥꓳ ꓡꓯ꓿ ꓝꓴꓲ ꓠꓬ ꓝꓴꓲ ꓥꓳ꓾ ꓛꓬꓻ ꓖꓴ ꓠꓬ ꓛꓬꓻ ꓖꓴ ꓥꓳ꓾ ꓮꓽ ꓙꓵ ꓫꓸ ꓙꓵ ꓡꓳ꓿ ꓫꓵꓻ ꓢꓴ ꓟꓬ ꓙꓳ꓿ ꓮ ꓓꓯ ꓬꓲ ꓪꓽ ꓑꓶꓸ ꓓꓴ ꓟꓲ ꓫꓵꓻ ꓢꓴ ꓟꓬ ꓙꓳ ꓡꓳ꓿ ꓮ ꓟꓶ ꓕꓲ ꓟ ꓧꓶꓽ ꓒ ꓑꓶꓸ ꓓꓴ ꓟꓲ ꓫꓵꓻ ꓢꓴ ꓟꓬ ꓙꓳ ꓥꓳ꓿ ꓝꓸ ꓢꓲ ꓠꓬꓲ ꓕꓲ ꓟ ꓣꓳ ꓗꓪ ꓐꓰ ꓠꓬ ꓡꓰ ꓥ꓿ ꓢꓴ ꓣꓳ ꓟ ꓟꓶ ꓓꓰ ꓢꓴ ꓤ ꓠꓲ ꓐꓴ ꓣꓳ ꓠꓬ ꓢꓲ ꓒꓽ ꓬꓰ-ꓢꓴ ꓙꓲ-ꓢꓴ ꓬꓲ ꓚꓬꓴ ꓣꓳ ꓟ ꓓꓳꓽ ꓕꓲ ꓟ ꓔꓯ ꓮꓽ ꓢꓳ ꓥꓪ ꓡꓳ ꓟꓲ ꓟꓲ ꓗꓪ ꓚꓬꓴ ꓣꓳ ꓟ ꓓꓳꓽ ꓕꓲ ꓟ ꓔꓯ ꓐꓯ ꓓꓵꓽ ꓬꓰ ꓠꓹ ꓟ ꓬꓲ ꓝꓲꓸ ꓛꓲ ꓡꓳ ꓐꓯ ꓟ ꓕꓲ ꓡꓰ ꓣꓳ ꓢꓯꓸ ꓔꓬ ꓟ ꓕꓲ ꓠꓯꓸꓼ ꓗꓪ ꓣꓳ ꓠꓬ ꓢꓴ ꓔꓯ ꓡꓱꓸ ꓘꓶ ꓝꓲ ꓓꓴ ꓢꓴ ꓔꓯ ꓠꓻ ꓡꓰ ꓝꓲ ꓓꓴ ꓟꓽ ꓗꓷ ꓡꓰ ꓝꓲ ꓠꓹ ꓟ ꓮꓽ ꓘꓶꓸ ꓬꓰ ꓚꓬ ꓡꓳ꓿ ꓕꓲ ꓠꓻ ꓘꓴ ꓑꓲꓸ ꓟ ꓡꓰ ꓟꓽ ꓞꓲ ꓣꓳ ꓢꓯꓸ ꓔꓬ ꓟ ꓤꓲ ꓗꓪ ꓢꓴ ꓐꓱ ꓶ ꓔꓯ ꓢꓳ ꓓꓴ ꓟꓽ ꓙꓲ ꓟ ꓟꓽ ꓙꓳ ꓗꓪ ꓠꓴ ꓐꓯ ꓙꓳ ꓦꓲ ꓠꓬꓲ ꓠꓴ ꓟꓽ ꓫꓸ ꓔꓳ ꓔꓳ ꓦꓯ ꓦꓯ ꓐꓰ ꓚꓱꓹ ꓓꓽ ꓟ ꓬꓲ ꓔꓯ ꓦꓯ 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 ꓫꓸ ꓔꓳ ꓢꓯꓸ ꓒꓯꓼ ꓠꓴ ꓟꓽ ꓫꓸ ꓔꓳ ꓠꓴ ꓫꓸ ꓔꓳ ꓑꓬ ꓫꓵ ꓟꓽ ꓫꓸ ꓔꓳ ꓫꓵ ꓟꓬ ꓙꓳ ꓡ ꓡ ꓞꓳ ꓖꓪ ꓟꓴ ꓗꓴ ꓪ ꓖꓳ ꓓꓱ ꓕꓲ ꓘꓳ ꓞꓳ 75 ꓘꓳ ꓙꓲ ꓐꓲ ꓡꓲ ꓑꓮꓲ ꓬꓰ ꓕꓯ ꓬꓲ ꓟꓲ ꓥꓪ ꓟꓽ ꓓꓳ ꓮ ꓘꓶ ꓕꓲ ꓠꓴ ꓕꓲ ꓠꓴ ꓬꓲ ꓓꓳ ꓙ ꓢꓴ ꓕꓲ ꓣꓳ ꓠꓴ ꓞꓳ ꓟ ꓒ ꓟ ꓦꓲ ꓢꓲ ꓟ ꓡꓯ ꓙꓳ ꓤ ꓠꓬꓲ ꓡꓯ ꓠꓬꓲ ꓖꓪ ꓪꓴ ꓐꓬꓱꓼ ꓡꓱꓼ ꓡꓱ ꓡꓲ ꓐ ꓡꓰ ꓟ ꓡꓰ ꓗꓪ ꓬꓲ ꓜꓴ ꓓꓴ ꓟ ꓖꓪ ꓢꓴ ꓮꓸ ꓟꓲ ꓡꓯ ꓕꓲ ꓣꓳ ꓟ ꓡꓯ ꓧꓳꓽ ꓔꓬ ꓖꓶ ꓠꓬꓲ ꓛꓬ ꓬꓲ ꓶ ꓫꓵꓽ ꓟꓽ ꓥ ꓖꓪ ꓡꓯ ꓠꓬꓲ ꓖꓪ ꓥꓳ ꓠꓴ ꓑꓮꓲ ꓬꓲ ꓖꓴ ꓠꓹ ꓟ ꓐꓱ ꓖꓪ ꓙꓱ ꓔꓬ ꓟ ꓗꓳ ꓟꓳ ꓕꓲ ꓓꓴ ꓪ ꓡꓰ ꓠꓬꓲ ꓬꓲ ꓟꓲ ꓖꓶ ꓠꓬꓲ ꓠꓹ ꓡꓰ ꓮꓸ ꓫꓵ ꓟꓽ ꓢ ꓔꓴ ꓓꓴ ꓖꓳ ꓡꓰ ꓢ ꓔꓬ ꓡ ꓔꓬ ꓡꓳ꓿ ꓮꓸ ꓫꓵ ꓛꓬ ꓖꓴ ꓟꓽ ꓙꓳ ꓟ ꓫꓱ ꓫꓱ ꓐꓰ ꓝꓴꓲ ꓓꓽ ꓟ ꓬꓲ ꓔ ꓦꓯꓸ ꓠꓬꓲ ꓢꓸ ꓔꓳ ꓟꓽ ꓗꓴꓸ ꓟ ꓡ ꓞꓳ ꓢꓴ ꓐꓱ ꓶ ꓔꓯ ꓢꓴ ꓓꓴ ꓙꓰ ꓟꓽ ꓙꓳ꓿ ꓥꓪ ꓠꓬ ꓮꓸ ꓫꓵ ꓟꓽ ꓐꓯ꓿ ꓖꓶ ꓟꓸ ꓒ ꓟꓸ ꓟ ꓡꓰ ꓥ ꓟ ꓥꓪ ꓠꓴꓽ ꓖꓪ ꓙꓱ ꓢꓴ ꓟꓸ ꓒ ꓘꓳ ꓡꓰ ꓐꓴ ꓟꓽ ꓥ ꓟꓸ ꓒ ꓮꓸ ꓟꓬꓸ ꓔꓬ ꓥꓳ ꓡꓯ꓿ ꓟꓸ ꓒ ꓣꓱꓽ ꓢꓴ ꓐꓴ ꓮꓸ ꓟꓬꓸ ꓔꓬ ꓥꓳ ꓡꓯ꓿ ꓮꓽ ꓟ ꓫꓵ ꓟꓽ ꓐꓯ꓿ ꓠꓴ ꓙ ꓒ ꓪꓴꓸ ꓔꓬ ꓟ ꓥꓪ ꓒ ꓕꓯ ꓔꓬ ꓟꓸ ꓒ ꓕꓲ ꓕꓲ ꓣꓳ ꓟ ꓮꓽ ꓤ ꓬꓲ ꓐꓯ ꓥꓪ ꓡꓯꓽ ꓘꓴ ꓬꓲ ꓟꓽ ꓘꓴ꓿ ꓕꓲ ꓕꓲ ꓣꓳ ꓟ ꓢ ꓔꓳ ꓢ ꓒꓯꓼ ꓮꓽ ꓠꓽ ꓕꓲ ꓡꓰ ꓬꓲ ꓔꓯ ꓠꓬꓲ ꓢ ꓔꓳ ꓟ ꓖꓳ ꓕꓱ ꓡꓰ ꓠꓬꓲ ꓬꓲ ꓡ ꓕꓲ ꓟ ꓠꓯ ꓥꓪ ꓠꓴ ꓥꓪ ꓕꓲ ꓘꓶꓽ ꓡꓰ ꓐꓯ ꓥꓪ ꓠꓴ ꓑꓳ ꓬꓲ ꓥꓪ ꓕꓯ ꓢꓳ ꓑꓳ ꓙꓳ ꓑꓳ ꓙꓳ ꓔꓯ ꓡꓰ ꓥꓪ ꓡꓰ ꓑꓳ ꓫꓵꓽ ꓠꓬꓲ ꓬꓲ ꓡꓯ ꓚꓵ ꓚꓵ ꓟ ꓡ ꓞꓳ ꓙꓳ ꓡꓯ ꓬꓲ ꓡꓯ ꓔꓯ ꓓꓳ ꓬꓲ ꓢꓯꓼ ꓟꓬ ꓡꓯ ꓔ ꓙ ꓓꓳ ꓙꓳ ꓬꓲ ꓥꓪ ꓔꓯ ꓬꓯꓼ ꓡꓯ ꓠꓬ ꓫꓬꓹ ꓗ ꓠꓬꓲ ꓗꓪ ꓠꓲꓹ ꓟ ꓦꓶ ꓕꓲ ꓘꓶꓽ ꓐꓯ ꓕꓲ ꓣꓳ ꓟ ꓮꓽ ꓤ ꓒꓲꓼ ꓟꓬ ꓠꓯ ꓡꓰ ꓐꓯ ꓮꓽ ꓤ ꓐꓯ ꓘꓴ ꓚꓱꓹ ꓐꓯ ꓫꓱ ꓬꓰ ꓓꓳ ꓬꓲ ꓟ ꓒꓲꓼ ꓣꓳ ꓟ ꓕꓲ ꓟ ꓫꓱ ꓫꓱ ꓐꓰ ꓬꓲ ꓗꓷ ꓟ ꓛꓬ ꓖꓴ ꓔꓯ ꓣꓳ ꓟꓽ ꓧꓪ ꓛꓲ ꓗꓷ ꓗꓷ ꓐꓰ ꓖꓴ ꓙꓲ ꓛꓴ ꓗꓳ ꓙꓰ ꓟ ꓟꓽ ꓙꓳ ꓠ ꓐꓯ ꓕꓽ ꓗꓷ ꓡꓰ ꓜꓲ ꓡꓯ ꓙꓳ ꓡꓳ ꓥꓪ ꓟꓽ ꓐꓯ ꓕꓽ ꓗꓷ ꓡꓰ ꓜꓲ ꓡꓯ꓿ ꓢꓲ ꓒꓽ ꓬꓰ-ꓢꓴ ꓙꓲ-ꓢꓴ ꓫꓵꓻ ꓙ ꓟ ꓠꓬ ꓣꓳ ꓝꓴꓲ ꓮꓽ ꓙꓵ ꓐꓱ ꓶ ꓫꓵꓻ ꓙ ꓟ ꓖꓳ ꓗꓪ ꓐꓰ ꓡꓲ ꓠꓹ ꓟ ꓐꓱ ꓶ ꓧꓶꓸ ꓬꓰ ꓚꓬ ꓡꓳ꓿ ꓢꓯꓸ ꓬꓲꓼ ꓡ ꓑꓮꓲ ꓞꓲ ꓧꓪꓸ ꓔꓬ ꓥ ꓟꓲ ꓠꓴ ꓤꓲ ꓪ ꓕꓲ ꓠꓬ ꓧꓪꓸ ꓬꓰ ꓥ ꓟꓲ ꓢꓯꓸ ꓬꓲꓼ ꓡ ꓟ ꓬꓲ ꓗꓸ ꓚꓵ ꓥ ꓟ ꓠꓴ ꓠꓲꓹ ꓟ ꓗꓪ ꓢꓯꓸ ꓬꓲꓼ ꓡ ꓟ ꓟꓽ ꓙꓳ ꓙꓳ ꓝꓴꓲ ꓠꓯꓸ ꓗꓪ ꓡꓰ ꓡꓯꓼ ꓫꓵ ꓔꓬ ꓥꓳ ꓐꓯ ꓕꓯ ꓠꓬ ꓢꓯꓸ ꓬꓲꓼ ꓡ ꓟ ꓬꓲ ꓢꓲꓽ ꓙꓳ ꓟꓽ ꓙꓳ ꓬꓲꓼ ꓠꓬ ꓐꓴ ꓠꓬꓲꓸ ꓟꓲ ꓪꓴ-ꓢ ꓐꓯ ꓘꓶ ꓠꓬ ꓕꓲ ꓕꓲ ꓘꓶꓽ ꓟ ꓥꓳ꓿ ꓢꓯꓸ ꓬꓲꓼ ꓡ ꓟ ꓬꓲ ꓢꓲꓽ ꓠꓬ ꓣꓳ ꓔꓯ ꓝꓴꓲ ꓗꓪ ꓐꓰ ꓚꓬꓴ ꓠꓹ ꓟ ꓥ ꓡꓳ꓿ ꓝꓴꓲ ꓗꓪ ꓐꓰ ꓡꓲ ꓞꓲ ꓠꓹ ꓟ ꓥ ꓡꓳ꓿ ꓕꓲ ꓞꓲꓼ ꓕꓲ ꓑ ꓝꓴꓲ ꓪꓰ ꓡꓰ ꓔꓬ ꓟ ꓠꓬ ꓢꓯꓸ ꓬꓲꓼ ꓡ ꓟ ꓬꓲ ꓢꓲ ꓟꓽ ꓙꓳ꓿ ꓖꓳ ꓡꓱ ꓠꓬꓲ ꓬꓲꓼ ꓠꓬꓲ ꓐꓴ ꓮꓽ ꓢꓳ ꓥꓪ ꓐꓯ ꓕꓲ ꓠ ꓘꓴ ꓑꓲ ꓟ ꓕꓲ ꓕꓲ ꓖꓽ ꓛꓲ ꓟ ꓡꓰ ꓠꓬꓲ ꓠꓴ ꓟꓽ ꓑꓲ ꓠꓬ ꓡ ꓞꓳ ꓡꓯ ꓓꓴ ꓝꓴꓲ ꓓꓽ ꓟ ꓪ ꓓꓯ ꓓꓵꓽ ꓧꓳꓽ ꓔꓬ ꓟ ꓔꓯ ꓠꓴ ꓧꓪꓸ ꓛꓲ ꓥꓪ ꓐꓰ ꓠꓬ ꓠꓴ ꓬꓲ ꓖꓶ ꓟ ꓟꓽ ꓧꓪꓸ ꓛꓲ ꓛꓲ ꓬꓲ ꓖꓶ ꓟ ꓥ ꓟꓲ ꓧꓪꓸ ꓛꓲ ꓛꓲ ꓡꓰ ꓬꓲ ꓔꓲ ꓠꓬ ꓟꓬ ꓒꓴ ꓒꓴ ꓬꓰ ꓟ ꓥ ꓟꓲ ꓚꓲ ꓕꓲ ꓡꓯ ꓟꓽ ꓑꓲꓸ ꓑꓲꓸ ꓕꓲ ꓡꓰ ꓔꓬ ꓟ ꓔꓯ ꓠꓬ ꓢꓴ ꓔꓯ ꓔꓯ ꓢꓴ ꓓꓴ ꓟꓽ ꓙꓳ ꓟ ꓗꓷ ꓡꓰ ꓔꓬ ꓜꓲ ꓢꓲ ꓠꓬꓲ ꓢꓲ ꓒꓽ ꓬꓰ-ꓢꓴ ꓙꓲ-ꓢꓴ ꓫꓬꓹ ꓬꓲꓼ ꓡ ꓟ ꓔꓯ ꓬꓲ ꓢꓲ ꓟꓽ ꓙꓳ ꓗꓷ ꓡꓰ ꓔꓬ ꓜꓲ ꓟ ꓕꓲ ꓟ ꓗꓪ ꓐꓰ ꓣꓳ ꓠꓲꓹ ꓞ ꓙꓽ ꓧꓪꓸ ꓛꓲ ꓡ ꓬꓰ ꓠꓬꓲ ꓪꓴ ꓠꓬꓲ ꓟꓲ ꓟ ꓐꓯ ꓘꓶ ꓠꓬ ꓕꓲ ꓟ ꓥꓳ꓿ ꓢꓲ ꓒꓽ ꓬꓰ-ꓢꓴ ꓫꓬꓹ ꓬꓲꓼ ꓡ ꓟ ꓠꓬ ꓣꓳ ꓔꓯ ꓝꓴꓲ ꓗꓪ ꓐꓰ ꓫꓬꓹ ꓬꓲꓼ ꓡ ꓝꓲ ꓠꓹ ꓟ ꓐꓱ ꓥ ꓡꓳ꓿ ꓕꓲ ꓞꓲꓼ ꓕꓲ ꓑ ꓟꓽ ꓫꓵ ꓠꓹ ꓟ ꓢꓯꓼ ꓟꓬ ꓟꓶ ꓠꓹ ꓟ ꓠꓬ ꓖꓪ ꓗꓸ ꓔꓯ ꓢꓲ ꓪꓽ ꓮ ꓟꓶ ꓬꓲ ꓕꓱ ꓡꓱ ꓠꓬ ꓝꓴꓲ ꓗꓪ ꓐꓰ ꓫꓬꓹ ꓬꓲꓼ ꓡ ꓝꓲ ꓠꓲꓹ ꓫꓵ ꓡꓳ꓿ ꓕꓲ ꓟ ꓔꓯ ꓘꓳ ꓣꓴ ꓢꓲ ꓣꓳ ꓫꓬꓹ ꓔꓬ ꓬꓲꓼ ꓡ ꓐꓯ ꓙꓲ ꓢꓲ ꓡ